ꓢꓲ ꓧꓪ ꓧꓪ ꓠꓬꓲ ꓫꓬ ꓕꓳ ꓠꓬꓲ ꓠꓹ ꓟ ꓞꓲ ꓠꓬ ꓬꓳ-ꓦ ꓕꓳ ꓶ 8 ꓕꓱ 1 ꓞꓲ ꓗꓪ ꓐꓰ 11 ꓞꓲ ꓗꓪ ꓛꓲ ꓝꓴꓲ ꓬꓰˍ ꓟ ꓤ ꓟꓶ ꓤ꓿ ꓖꓳ ꓡꓱ ꓥ ꓟꓲ ꓬꓰ-ꓢꓴ ꓠꓬ ꓮ ꓛꓬ ꓪꓽ ꓚꓲ ꓗꓪ ꓙꓰˍ ꓡꓳ꓿ ꓗꓸ ꓠꓯꓸ ꓠꓯꓸ ꓬꓰ-ꓢꓴ ꓠꓬ ꓫꓵꓽ ꓫꓬ ꓦꓲ ꓗꓪ ꓝꓮꓲ ꓕꓲ ꓧꓪꓹ ꓓꓴ ꓡꓰ ꓕꓯ ꓑ ꓫꓬꓼ ꓐꓴ ꓮꓽ ꓙꓵ ꓬꓲ ꓔꓯ ꓡ ꓡꓳ꓿ ꓖꓳ ꓡꓱ ꓠꓬ ꓬꓲ ꓠꓬꓲ ꓠꓹ ꓢꓲ ꓬꓲ ꓪꓽ ꓔꓯ ꓟꓸ ꓟꓲ ꓟꓸ ꓖꓶˍ ꓡꓳ꓿ ꓙꓵꓽ ꓗ ꓟꓸ ꓒ ꓐꓴˍ ꓐꓰ ꓒ-ꓡꓲ-ꓢꓲ ꓐꓴ ꓠꓬ ꓦꓲ ꓛꓳꓽ ꓬꓰ ꓔꓬ ꓟ ꓗꓪ ꓣꓴ ꓟꓶˍ ꓟ ꓤ ꓟꓶ ꓤ ꓕꓲ ꓣꓳ ꓧꓳꓽ ꓔꓯ ꓡ ꓢꓲ ꓞꓳ ꓞꓳ ꓗꓳꓹ ꓡꓳ ꓗꓪ ꓦꓰꓼ ꓔꓬ ꓝꓲ ꓢꓲ ꓠꓬꓲ ꓟꓸ ꓒꓽꓳ ꓤ ꓟꓶ ꓤ ꓕꓱ ꓟ ꓠꓬ ꓦꓲ ꓛꓳꓽ ꓬꓰ ꓔꓬ ꓟ ꓗꓪ ꓣꓴ ꓟꓶ ꓟ ꓥ ꓡꓳ꓿ ꓙꓵꓽ ꓗ ꓗꓪ ꓠꓬ ꓟꓳ-ꓫꓲ ꓡꓰ ꓕꓱ ꓡꓱ ꓫꓵꓽ ꓤ ꓟꓶ ꓤ ꓔꓯ ꓬꓹ ꓛꓲ ꓡꓰ ꓡꓳ ꓢꓰꓼ ꓐꓰ ꓕꓴ ꓪꓽ ꓖꓶ ꓔ ꓡꓳ꓿ ꓠꓴ ꓮꓸ ꓫꓵ ꓐꓰ ꓓꓴ ꓙꓳˍ ꓡ ꓐꓰ ꓠꓽ ꓠꓬꓲˍ ꓡꓳ꓿ ꓬꓲ ꓪꓽ ꓕꓱ ꓡꓱ ꓐꓯˍ ꓟ ꓠꓬ ꓬꓲ ꓔꓯ ꓓꓰꓽ ꓗꓴ ꓧꓪ ꓟꓶ ꓠꓹ ꓟ ꓫꓵꓻ ꓠꓬꓲˍ ꓟ ꓥ ꓡꓳ꓿ ꓬꓰ-ꓢꓴ ꓠꓽ ꓗꓴ ꓗꓴ ꓟꓴ ꓬꓰ ꓢꓲ ꓬꓲ ꓡꓰ ꓠꓬꓲ ꓡꓰ ꓟꓲ ꓛꓬ ꓗꓪ ꓕꓳ ꓶ ꓐꓴˍ ꓡꓳ꓿ ꓖꓳ ꓡꓱ ꓥ ꓟꓲ ꓬꓲ ꓪꓽ ꓬꓲ ꓔꓯ ꓟꓽ ꓠꓽ ꓠ ꓠꓽ ꓠꓬꓲ ꓔꓬ ꓠꓬꓲ ꓬꓰ-ꓢꓴ ꓦꓰꓼ ꓔꓴ ꓡ ꓢꓲ ꓬꓲ ꓪꓽ ꓔꓯ ꓠꓴ ꓪꓽ ꓗꓳꓹ ꓡꓳ ꓗꓪ ꓝꓴꓲ ꓟꓽ ꓙꓳ ꓢꓴ ꓕꓲ ꓣꓳ ꓙꓳ ꓐꓶ ꓠꓬ ꓬꓲ ꓧꓶꓸ ꓕꓯ ꓬꓲ ꓔꓯ ꓬꓸ ꓛꓲ ꓡꓳ ꓝꓲ ꓐꓯ ꓖꓶˍ ꓡꓳ꓿ ꓬꓲ ꓝꓮꓲ ꓗꓴ ꓗꓴ ꓟꓴ ꓬꓰ ꓢꓲ ꓡꓰ ꓠꓬꓲ ꓡꓰ ꓟꓲ ꓛꓬ ꓗꓪ ꓐꓳ ꓢꓯꓼˍ ꓡꓳ꓿ ꓐꓯ ꓘꓶ ꓕꓱ ꓟ ꓬꓲ ꓪꓽ ꓑ ꓙꓽ ꓗꓷ ꓠꓬ ꓞꓲ ꓪꓴꓽ ꓢꓴ ꓗꓪ ꓐꓰ ꓪꓴꓸ ꓔꓴ ꓢꓲ ꓕꓲ ꓣꓳ ꓗꓸ ꓠꓯꓸ ꓕꓲ ꓣꓳ ꓓꓳ ꓙꓰˍ ꓡꓳ꓿ ꓬꓲ ꓟꓶꓽ ꓗꓪ ꓠꓬ ꓬꓰ-ꓢꓴ ꓕꓲ ꓣꓳ ꓡꓰ ꓜꓲ ꓡꓰ ꓢꓲ ꓤ ꓟꓶ ꓤ ꓮꓽ ꓟꓲ ꓖꓳ ꓗꓪ ꓦꓰꓼ ꓔꓬ ꓢꓯꓼˍ ꓡꓳ꓿ ꓖꓳ ꓕꓯ ꓬꓰ-ꓢꓴ ꓦꓰꓼ ꓔꓴ ꓡ ꓢꓲ ꓤ ꓟꓶ ꓤꓳ ꓬꓲ ꓪꓽ ꓮ ꓡꓲ ꓗꓪ ꓙꓰ ꓗꓷ ꓡ ꓠꓴ ꓔꓯ ꓝꓴꓲ ꓐꓰ ꓞꓶ ꓢꓴ ꓮꓽ ꓟꓬꓲ ꓟꓲ ꓟꓽ ꓙꓳ ꓡ ꓐꓰ ꓠꓽ ꓠꓬꓲˍ ꓡꓳ꓿ ꓖꓳ ꓕꓯ ꓬꓲ ꓡꓰ ꓢꓲ ꓒꓽꓳ ꓕꓲ ꓣꓳˍ ꓟꓲ ꓟꓽ ꓙꓳ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓥꓪˍ ꓟꓲ ꓠꓴ ꓔꓯ ꓟꓽ ꓐꓰ ꓞꓶꓹ ꓙꓰˍ ꓖꓳ ꓡꓱ ꓗꓳꓸ ꓑꓳꓸ ꓝꓴꓲ ꓕꓽ ꓬꓰ ꓐꓯ ꓖꓶˍ ꓡꓳ꓿ ꓮ ꓟꓶ ꓣꓱꓽ ꓗ ꓟ ꓠꓬ ꓪꓴ-ꓢ ꓪꓴꓽ ꓓꓳ ꓫꓵꓸ ꓓꓳ ꓗꓪ ꓐꓰ ꓥ ꓡꓳ꓿